ꓮꓽ ꓙꓵ ꓢꓴ ꓧꓪ ꓧꓪ ꓕꓱ ꓕꓲ ꓙꓵꓹ ꓗꓪ ꓣꓳ ꓢꓲ ꓒꓽ ꓘꓶꓽ ꓫꓵꓼ ꓔꓯ ꓟꓳꓸ ꓪꓴ-ꓢ ꓐꓯ ꓘꓶꓽ ꓗꓪ ꓐꓰ ꓕꓲ ꓠꓬꓲꓽ ꓘꓶꓽ ꓣꓳ ꓕꓱ ꓡꓱ ꓢꓯꓼ ꓖꓶ ꓡꓯꓽ ꓘꓳ ꓓꓴ ꓙꓽ ꓖꓶ ꓔ ꓡꓳ꓿ ꓣꓳ-ꓟ ꓕꓳ ꓶ 5 ꓕꓱ ꓗꓪ ꓡꓳꓸ ꓠꓬꓲ ꓡꓯ ꓥ꓿ ꓣꓳ-ꓟ ꓕꓳ ꓶ 5 ꓕꓱ 12 ꓝꓲꓸ ꓗꓪ ꓐꓰ 15 ꓝꓲꓸ ꓗꓪ꓾ ꓣꓳ-ꓟ ꓕꓳ ꓶ 5 ꓕꓱ 12 ꓝꓲꓸ ꓗꓪ ꓐꓰ 15 ꓝꓲꓸ ꓗꓪ ꓛꓲ ꓠꓴ ꓪꓽ ꓕꓳ ꓶ ꓙꓳ ꓢꓴ ꓔꓱꓹ ꓠꓬꓲ ꓮꓽ ꓡ ꓬꓲ ꓪꓴꓽ ꓫꓵ ꓟ ꓔꓯ ꓟꓽ ꓪꓽ ꓟꓽ ꓪꓽ ꓗ ꓥ꓿ ꓕꓲ ꓟ ꓟ ꓠꓬ 1990 ꓮ ꓠꓬꓲ ꓥ ꓢꓴ ꓕꓲ ꓪꓴꓽ ꓫꓵ ꓟ ꓥ ꓪ꓿ ꓪ ꓓꓻ ꓟ ꓟ ꓠꓲ ꓮꓽ ꓡ ꓬꓲ ꓟꓶ ꓟ ꓔꓲ ꓥ ꓪ ꓥ꓿ ꓖꓳ ꓡꓱ ꓟꓲ ꓡꓯꓼ ꓫꓵ ꓔꓱꓹ ꓠꓬꓲ ꓡꓯ ꓕꓱ ꓗꓪ ꓕꓱ ꓡꓱ ꓐꓯˍ꓿ ꓖꓳ ꓡꓱ ꓠꓬꓲ ꓝꓴꓲ ꓠꓬꓲ ꓡ ꓞꓳ ꓕꓲ ꓣꓳ ꓗꓪ ꓐꓰ ꓟꓲ ꓠꓯ ꓗꓪ ꓓꓵꓽ ꓡ ꓢꓲ ꓫꓵꓻˍ ꓟ ꓠꓬ ꓝꓴꓲ ꓑꓶꓸ ꓓꓴ ꓓꓳ ꓡ ꓟ ꓥ ꓡꓳ꓿ ꓖꓳ ꓡꓱ ꓢꓲ ꓮꓽ ꓙꓵ ꓢꓴ ꓝꓴꓲ ꓬꓰ ꓗꓷ ꓠꓬꓲ ꓫꓵꓻˍ ꓟ ꓠꓬ ꓞꓳ ꓤ ꓮꓽ ꓙꓵ ꓔꓯ ꓬꓯꓼ ꓡꓺꓳ꓿ ꓙꓵꓽ ꓗ ꓟꓽ ꓙꓳ ꓕꓯˍ ꓡꓰ ꓝꓴꓲ ꓠꓬ ꓟꓲ ꓠꓯ ꓗꓪ ꓙꓳˍ ꓟꓲ ꓙꓵꓽ ꓗ ꓟꓽ ꓙꓳ ꓕꓯ ꓠꓬ ꓝꓴꓲ ꓔꓯ ꓟꓽ ꓐꓳ ꓚꓲ ꓔ꓿ ꓖꓳ ꓡꓱ ꓥ ꓟꓲ ꓫꓵꓻˍ ꓟ ꓡꓰ ꓮꓸ ꓓꓯꓽ ꓗꓪ ꓐꓰ ꓟꓳ-ꓫꓲ ꓗꓪ ꓛꓲ ꓙꓵꓽ ꓗꓷꓳ꓿ ꓮꓸ ꓓꓯꓽ ꓛꓬ ꓖꓴ ꓥꓳ ꓖꓴˍ ꓡꓰ ꓐꓰ ꓗꓹ ꓡꓳ ꓫꓵꓽ ꓝꓴꓲ ꓟꓽ ꓬꓰ ꓢꓴ ꓔꓯˍ ꓟꓲ ꓙꓵꓽ ꓗꓷꓳ꓿ ꓮꓸ ꓓꓯꓽ ꓠꓬ ꓗꓸ ꓠꓯꓸ ꓢꓲ ꓡ ꓠꓹ ꓟ ꓖꓳ ꓕꓲ ꓣꓳ ꓬꓲ ꓶꓻ ꓥꓳꓽ ꓥ ꓡꓳ꓿ ꓮꓽ ꓙꓵ ꓢꓴ ꓗꓸ ꓠꓯꓸ ꓢꓲ ꓗꓪ ꓖꓳ ꓡꓱ ꓥ ꓟꓲ ꓪꓴ-ꓢ ꓣꓱꓽ ꓛꓰ ꓠꓬ ꓮꓸ ꓓꓯꓽ ꓛꓬ ꓖꓴ ꓥꓳꓽ ꓖꓴˍ ꓡꓰ ꓐꓰ ꓟꓽ ꓗꓹ꓿ ꓮ ꓡꓲꓳ ꓐꓯ ꓠꓬ ꓛꓬ ꓢꓴ ꓕꓲ ꓣꓳ ꓑꓶꓸ ꓓꓴ ꓮꓽ ꓟꓬꓹ ꓣꓳ ꓫꓵꓻ ꓠ ꓗꓷ ꓡꓰˍ ꓟꓲ ꓳ ꓘꓶꓽ ꓟ ꓔꓯ ꓢꓯꓼ ꓓꓳ ꓥ꓿ ꓮꓽ ꓟꓬꓹ ꓐꓯ ꓕꓯ ꓟꓽ ꓡꓳ꓿ ꓮꓽ ꓟꓬꓹ ꓐꓯ ꓟꓬꓹ ꓮꓽ ꓟꓬꓹ ꓣꓳ ꓫꓵꓻ ꓠ ꓗꓷ ꓡꓰˍ ꓟꓲ ꓪꓴ-ꓢ ꓬꓲ ꓣꓱꓽ ꓛꓰ ꓡꓯꓼ ꓫꓴ ꓠꓬ ꓙꓲ-ꓢꓴ ꓬꓰ-ꓢꓴ ꓗꓪ ꓐꓰ ꓖꓳ ꓟ ꓢꓲ ꓟꓽ ꓞꓲ ꓮꓽ ꓟꓬꓹ ꓣꓳ ꓐꓰ ꓐꓲ ꓡꓶꓽ ꓡꓰꓳ꓿ ꓖꓳ ꓟ ꓑꓶꓸ ꓓꓴ ꓫꓸ ꓪ ꓕꓱ ꓟ ꓗꓽ ꓘꓶꓸ ꓣꓱ ꓚꓬ ꓥ꓿ ꓥꓪ ꓠꓴꓽ ꓮꓽ ꓟꓬꓹ ꓣꓳ ꓡ ꓥꓳ ꓐꓯ ꓕꓯ ꓮ ꓔꓯ ꓚꓬ ꓟꓽ ꓓ꓿ ꓥꓪ ꓠꓴꓽ ꓮꓽ ꓟꓬꓹ ꓣꓳ ꓡ ꓔꓯ ꓐꓯ ꓕꓯ ꓠ ꓠꓹ ꓞꓳ ꓡꓱ ꓗꓹ ꓛꓲꓳ ꓥ꓿ ꓖꓳ ꓡꓱ ꓠꓬꓲ ꓟꓲ ꓕꓱ ꓗꓪ ꓮꓸ ꓓꓯꓽ ꓠꓬꓲꓽ ꓣꓳ ꓙ ꓖꓴ ꓔꓯ ꓟꓳꓸ ꓣꓳꓽ ꓔꓯ ꓖꓪ ꓙꓱ ꓡꓯꓽ ꓘꓳ ꓠꓲꓹ ꓫꓵˍ ꓥ꓿ ꓮꓸ ꓓꓯꓽ ꓠꓬꓲꓽ ꓣꓳ ꓧꓪꓽ ꓒꓴ ꓥꓳꓽ ꓗꓪ ꓠꓬ the first Adam ꓥ꓾ second Adam ꓕꓱ ꓡꓱ ꓐꓯˍ ꓟ ꓖꓶ ꓙꓳˍ ꓐꓷ ꓥ꓿ ꓖꓳ ꓟ ꓠꓬ ꓣꓳꓽ ꓐꓯ ꓟꓽ ꓗꓴꓸ ꓥ ꓥꓪ ꓕꓱ ꓡꓯꓼ ꓢꓲ ꓕꓱ ꓗꓪ ꓬꓲ ꓪꓴꓸ ꓕꓲ ꓘꓶꓽ ꓗꓪ ꓮꓸ ꓓꓯꓽ ꓠꓬꓲꓽ ꓣꓳ ꓐꓯ ꓑꓲ ꓡ ꓕꓯ ꓮꓸ ꓓꓯꓽ ꓬꓲ ꓪꓴꓸ ꓕꓲ ꓠꓬꓲ ꓮꓸ ꓫꓵ ꓬꓰˍ ꓮ ꓡꓲ ꓗꓷ ꓡꓰ ꓥ꓿ ꓗꓸ ꓠꓯꓸ ꓠꓬꓲꓽ ꓣꓳ ꓕꓲ ꓣꓳ ꓟ ꓡꓰ ꓮ ꓡꓲ ꓗꓷ ꓡꓰ ꓪ꓿ ꓐꓯˍ ꓟ ꓔꓯ ꓟꓳꓸ ꓣꓳ ꓖꓳ ꓐꓳ ꓔ ꓐꓳ ꓜꓯꓽ ꓢꓲ ꓠꓲ ꓣꓳ ꓮ ꓔꓯꓹ ꓤ ꓙꓻ ꓡꓯꓽ ꓘꓳ ꓓꓴ ꓥꓳ ꓥ꓿ ꓬꓲ ꓪꓴꓸ ꓮꓸ ꓓꓯ ꓕꓲ ꓣꓳ ꓠꓬ ꓠꓱꓸ ꓦꓱꓽ ꓗꓪ ꓐꓰ ꓪꓴ-ꓢ ꓡꓰ ꓚꓰꓼ ꓔ ꓟ ꓥ ꓡꓳ ꓐꓰ ꓬꓲ ꓚꓰꓸ ꓪꓴꓸ ꓕꓳ 2 ꓕꓱ 7 ꓝꓲ ꓗꓪ ꓐꓳ ꓔ꓿ ꓠꓬꓲꓸ ꓟꓲ ꓕꓱ ꓟ ꓡꓰ ꓡꓳꓸ ꓠꓬꓲ ꓕꓯ ꓢꓷꓸ ꓠꓲꓹ ꓙꓳ ꓢꓴ ꓐꓴ ꓠꓬ ꓮ ꓐꓶ ꓡ ꓞꓳ ꓖꓳ ꓓꓱ ꓕꓱ ꓟ ꓠꓬ ꓠꓱꓸ ꓦꓱꓽ ꓗꓪ ꓐꓰ ꓚꓰꓼ ꓔ ꓙꓳ ꓐꓯˍ ꓟ ꓑꓶꓸ ꓓꓴ ꓠꓱꓸ ꓦꓱꓽ ꓗꓪ ꓕꓲ ꓘꓴꓸ ꓣꓳ ꓓꓳ ꓡ ꓢꓲ ꓠꓬꓲ ꓠꓱꓸ ꓦꓱꓽ ꓗꓪ ꓙꓳˍ ꓟ ꓥ ꓬꓲ ꓢꓯꓼ ꓕꓱ ꓟ ꓔꓯ ꓗꓳꓽ ꓠꓬꓲ ꓗꓳꓽ ꓠꓬꓲ ꓕꓯ ꓠꓱꓸ ꓦꓱꓽ ꓘꓴ ꓠꓯꓸꓼ ꓗꓪ ꓮ ꓟꓬ ꓫꓵꓽ ꓗꓳ ꓒꓶ ꓡꓰ ꓐꓷ꓿ ꓮ ꓕꓯ ꓞꓳ ꓤ ꓘꓴ ꓠꓯꓸꓼ ꓗꓪ ꓕꓲ ꓪꓺꓼ ꓗꓳꓽ ꓠꓬꓲ ꓕꓯ ꓠꓬ ꓞꓳ ꓤ ꓘꓴ ꓠꓯꓸꓼ ꓗꓪˍ ꓟꓲ ꓠꓱꓸ ꓦꓱꓽ ꓘꓴ ꓗꓪ ꓙꓳˍ ꓟ ꓢꓯꓼ ꓟ ꓖꓶ ꓞꓳ ꓤ ꓠꓯꓸꓼ ꓗꓪ ꓙꓳˍ ꓐꓷ ꓓꓰ꓿ ꓮꓲ-ꓣꓳ ꓢꓯꓼ ꓐꓬꓱ ꓫꓵꓽ꓾ ꓢꓲ-ꓣꓲ-ꓗꓳ ꓐꓬꓱ ꓫꓵꓽ ꓥ ꓠꓬ꓾ ꓦꓬꓲ-ꓕꓴ-ꓙꓲ ꓐꓬꓱ ꓫꓵꓽ꓾ ꓪꓴꓸ ꓗꓪ ꓫꓵꓽ ꓥ꓾ ꓠꓯꓲ-ꓕꓴ-ꓙꓲ ꓐꓬꓱ ꓫꓵꓽ ꓥ ꓠꓬ꓾ ꓪꓴꓸ ꓗꓪ ꓒꓳ-ꓢꓲ-ꓒꓳ-ꓣꓷ-ꓢ ꓐꓬꓱ ꓫꓵꓽ꓾ ꓠꓱꓸ ꓦꓱꓽ ꓘꓴ ꓗꓪ ꓙꓳˍ ꓟ ꓮꓽ ꓙꓵ ꓠꓬꓲ ꓡ ꓞꓳ ꓘꓴ ꓠꓯꓸꓼ ꓗꓪ ꓙꓳˍ ꓐꓷˍ ꓙꓳ꓿ ꓖꓳ ꓕꓯ ꓪꓴ-ꓢ ꓤ ꓠꓱ ꓐꓴ ꓢꓷꓸ ꓠꓲꓹ ꓙꓳ ꓕꓱ ꓡꓱ ꓐꓰ ꓜꓯꓽˍ ꓟ ꓕꓱ ꓟ ꓠꓬ ꓢꓲꓽ ꓫꓬ ꓕꓳ ꓶ ꓗꓪˍ ꓟꓲ ꓧꓳꓽˍ ꓟ ꓥ ꓟ ꓑꓶꓸ ꓓꓴ ꓕꓱ ꓟ ꓠꓬ ꓜꓳꓽ ꓡꓰ ꓐꓯˍ ꓟ ꓣꓳ ꓐꓱ ꓬꓲ ꓗꓹ ꓚꓲ ꓕꓲ ꓟ ꓔꓲ ꓥ ꓪ꓿ ꓖꓳ ꓡꓱ ꓠꓬꓲ ꓮꓸ ꓓꓯꓽ ꓔꓯ ꓠꓬ ꓠꓱꓸ ꓦꓱꓽ ꓗꓪ ꓐꓰ ꓚꓰꓼ ꓔ ꓟ ꓠꓬ ꓚꓬꓽ ꓡꓰꓳ ꓐꓯˍ ꓟ ꓬꓲ ꓗꓹ ꓚꓲ ꓕꓱ ꓡꓱ ꓙꓳˍ ꓥ꓿ ꓖꓳ ꓡꓱˍ ꓟꓲ ꓠꓱꓸ ꓦꓱꓽ ꓗꓪ ꓐꓰ ꓚꓰꓼ ꓔ ꓟ ꓡ ꓞꓳ ꓠꓬ ꓠꓱꓸ ꓦꓱꓽ ꓗꓪ ꓚꓱꓹ ꓬꓲꓼ ꓙꓰ ꓠ ꓗꓹ ꓡꓳ ꓐꓰ ꓬꓲ ꓚꓰꓸ ꓪꓴꓸ ꓕꓳ 3 ꓕꓱ 19 ꓝꓲꓸ ꓗꓪˍ ꓟꓲ ꓕꓱ ꓡꓱ ꓐꓯ ꓔ꓿ ꓝꓮꓲ ꓠꓬ ꓟꓸ ꓟꓲ ꓚ ꓒ ꓕꓳ 12 ꓕꓱ 7 ꓝꓲꓸ ꓗꓪ ꓠꓬ ꓡ ꓞꓳ ꓠꓬ ꓠꓱꓸ ꓦꓱꓽ ꓗꓪ ꓚꓰꓼ ꓔ ꓐꓴ ꓠꓱꓸ ꓦꓱꓽ ꓗꓪ ꓚꓱꓹ ꓬꓲꓼ ꓙꓰ ꓢꓲ ꓠꓲ ꓦ ꓠꓬ ꓖꓶ ꓡ ꓢꓴ ꓪꓴ-ꓢ ꓔꓯ ꓬꓲꓼ ꓙꓰˍ ꓡꓳ ꓕꓱ ꓡꓱ ꓐꓯˍ꓿ ꓗꓷ ꓕꓯ ꓟꓸ ꓒ ꓕꓲ ꓣꓳ ꓕꓱ ꓡꓱ ꓐꓯˍ ꓙꓳ ꓬꓲ ꓟꓽ ꓫꓵˍ ꓕꓯ ꓕꓲ ꓥꓪ ꓫꓵꓻ ꓕꓽ ꓠꓬ ꓥꓪ ꓔꓯ ꓬꓲ ꓙꓳ ꓡꓱꓸ ꓖꓳ ꓐꓯˍ ꓙꓳ꓿ ꓮꓽ ꓟꓬꓹ ꓕꓲ ꓡꓰ ꓐꓯ ꓢꓴ ꓮꓽ ꓟꓽ ꓙꓳ ꓥ꓿ ꓥꓪ ꓫꓵꓻ ꓕꓽ ꓠꓬ ꓥꓪ ꓔꓯ ꓬꓲ ꓙꓳ ꓡꓱꓸ ꓖꓳ ꓐꓯˍ ꓙꓳ꓿ ꓖꓳ ꓡꓱ ꓟꓲ ꓞꓳ ꓤ ꓬꓲ ꓙꓳ ꓡꓱꓸ ꓟꓽ ꓙꓰ꓾ ꓥꓪ ꓙꓳ ꓐꓯ ꓡꓱꓸ ꓙꓰˍ ꓣꓳ ꓥ꓾ ꓦꓬꓼ ꓙꓳ ꓐꓯ ꓡꓱꓸ ꓙꓰˍ ꓐꓯ ꓢꓯ꓿ ꓮ ꓕꓯ ꓬꓲ ꓫꓵꓻ ꓕꓯ ꓬꓲ ꓙꓳ ꓡꓱꓸ ꓟꓽ ꓙꓰ ꓔꓵꓺ ꓗꓷꓳ꓿ ꓮꓸ ꓫꓵ ꓐꓴ ꓓꓴ ꓞꓳ ꓤ ꓠꓬ ꓠꓱꓸ ꓦꓱꓽ ꓗꓪ ꓐꓰ ꓡ ꓟ ꓖꓳ ꓓꓴ ꓠꓱꓸ ꓦꓱꓽ ꓗꓪ ꓬꓲꓼ ꓙꓰ ꓠ ꓗꓹ ꓟ ꓥꓳ ꓥ꓿ ꓟ ꓠꓬ ꓮꓸ ꓓꓯ ꓬꓲ ꓪꓴꓸ ꓕꓲ ꓣꓳ ꓟ ꓬꓲ ꓫꓱꓹ ꓬꓲ ꓟꓲꓽ ꓥꓳ꓿ ꓠꓬꓲꓽ ꓣꓳ ꓕꓲ ꓣꓳ ꓮꓸ ꓓꓯ ꓕꓱ ꓟ ꓠꓬ ꓬꓰ-ꓢꓴ ꓙꓲ-ꓢꓴ ꓥ ꓡꓳ꓿ ꓬꓲ ꓠꓬ ꓚꓰꓼ ꓢꓴ ꓥ ꓡꓳ꓿ ꓬꓲ ꓠꓬ ꓚꓰꓼ ꓢꓴ ꓙꓳˍ ꓟ ꓥ ꓕ ꓑꓳꓸ ꓔꓯ ꓚꓰꓼ ꓢꓴ꓿ ꓬꓳ-ꓦ ꓕꓳ ꓶ 1 ꓕꓱ 1 ꓝꓲꓸ ꓐꓰ 3 ꓝꓲꓸ ꓠꓯꓸꓼ ꓗꓪ ꓬꓲ ꓠꓬ ꓙꓳˍ ꓟ ꓥ ꓕ ꓑꓳꓸ ꓔꓯ ꓚꓰꓼ ꓢꓲ ꓠꓬꓲ ꓬꓲ ꓟꓽ ꓚꓰꓼ ꓔ ꓟ ꓕꓲ ꓫꓵꓽ ꓟꓲ ꓟꓽ ꓙꓳ ꓐꓯˍ꓿ ꓬꓲꓼ ꓤ ꓠꓬꓲ ꓤ ꓐꓴ ꓠꓬꓲꓸ ꓟꓲ ꓣꓳ ꓠꓽ ꓟꓳꓻ ꓠꓬꓲˍ ꓟ ꓠꓽ ꓮꓽ ꓘꓶꓸ ꓟꓽ ꓟꓬꓽ ꓢꓲ꓾ ꓜꓽ ꓠꓬꓲˍ ꓓꓴ ꓟ ꓡꓰ ꓣꓳ ꓮꓽ ꓘꓶꓸ ꓟꓽ ꓙꓳ ꓢꓲ꓾ ꓗꓷ ꓕꓯ ꓥꓪ ꓟ-ꓡꓯ-ꓫꓬ ꓛꓲ ꓕꓽ ꓪ-ꓢ-ꓐꓲ ꓟ ꓖꓳ ꓜꓽ ꓠꓬꓲ ꓮ ꓠꓯ ꓮ ꓕꓯ ꓟꓽ ꓜꓽ ꓠꓬꓲ ꓟꓽ ꓪ-ꓢ-ꓐꓲ ꓐꓱ ꓫꓬ ꓠꓴ ꓪꓽ ꓗꓹ ꓔꓯ ꓜꓽ ꓓꓴ ꓗꓪ ꓙꓳ ꓛꓲ ꓟꓯꓼ ꓛꓲ ꓡꓳ ꓟꓽ ꓥ꓿ ꓪ-ꓢ-ꓐꓲ ꓟ ꓮ ꓕꓯ ꓟꓽ ꓜꓽ ꓠꓬꓲ ꓪ ꓕꓲ ꓐꓯ ꓮ ꓪꓴꓽ ꓢꓯꓼ ꓟ ꓢꓲ ꓜꓽ ꓟ ꓐꓯ ꓮ ꓕꓲ ꓜꓽ ꓐꓴ ꓔ ꓢꓴ ꓠꓬꓲ ꓓꓵ ꓡꓳ ꓬꓳ ꓕꓲ ꓪ-ꓢ-ꓐꓲ ꓐꓯ ꓟ ꓖꓳ ꓡꓱ ꓠꓬꓲ ꓣꓳ ꓟꓽ ꓟꓳꓻ ꓠꓬꓲ ꓟ ꓟꓬꓹ ꓫꓵ ꓙꓳ ꓟ ꓡꓰ ꓟꓽ ꓜꓽ ꓠꓬꓲ ꓟ ꓡꓰ ꓮꓽ ꓘꓶꓸ ꓫꓵ ꓙꓳ ꓙꓳ ꓟ ꓥ ꓕ ꓑꓳ ꓠꓬ ꓬꓰ-ꓢꓴ ꓙꓲ-ꓢꓴ ꓥ ꓟꓲ ꓙꓲ-ꓢꓴ ꓥ ꓡꓳ ꓐꓰ ꓕꓱ ꓡꓱ ꓐꓯ ꓔ ꓟ ꓥ ꓡꓳ꓿ ꓢ ꓘꓶꓻ ꓕꓲ ꓘꓶ ꓬꓲ ꓪꓴꓸ ꓟ ꓮꓸ ꓓꓯ ꓠꓬ ꓝꓴꓲ ꓟꓯꓻ ꓔꓯꓹ ꓡ ꓡꓳ꓿ 2019 ꓘꓳꓼ ꓗꓪ ꓫꓵꓽ ꓕꓲ ꓟ ꓛꓱꓽ ꓪ꓾ ꓘꓳ-ꓪꓲ ꓥ꓾ ꓘꓳ-ꓪꓲ ꓕꓲ ꓟ ꓛꓱꓽ ꓪ꓿ ꓘꓳ-ꓪꓲ ꓑꓶꓸ ꓓꓴ ꓕꓲ ꓟꓲ ꓠꓯ ꓗꓪ ꓞꓳ ꓫꓵꓻ ꓪ ꓠꓹ ꓟ ꓐꓯ ꓖꓴ ꓟꓽ ꓓ꓿ ꓕꓲ ꓚ ꓕꓲ ꓚ ꓚꓵ ꓬꓰ꓾ ꓕꓲ ꓚ ꓕꓲ ꓚ ꓚꓵ ꓬꓰ꓾ ꓕꓲ ꓚ ꓕꓲ ꓚ ꓚꓵ ꓢꓲ ꓠꓲ ꓕꓲ ꓟꓲ ꓠꓯ ꓮ ꓟꓬ ꓟꓽ ꓞꓲ ꓠꓻ ꓫꓵ ꓖꓴ ꓗꓪ ꓡꓱ ꓟꓲ ꓗꓪ ꓘꓶꓸ ꓪꓽ ꓢꓲ ꓠꓲ ꓕꓲ ꓟ ꓓꓳ ꓶꓻ ꓤ ꓧꓪꓽ ꓞꓶꓻ ꓤ ꓔꓯꓹ ꓕꓲ ꓟ ꓡ ꓢꓲ ꓠꓲ ꓬꓲ ꓐꓽ ꓢꓲ ꓓꓵꓽ ꓡ ꓟꓽ ꓓ ꓐꓳ ꓔ ꓪꓴꓸ ꓝꓲꓸ ꓟ ꓘꓳ-ꓪꓲ ꓕꓲ ꓝꓲꓸ ꓟ ꓮ ꓕꓯ ꓠꓬꓲ ꓡ ꓕꓯ ꓠꓬ ꓕꓲ ꓟ ꓥ ꓠꓴ ꓪꓴꓻ ꓦꓲ ꓟ ꓥꓪ ꓐꓯ ꓕꓯ ꓥꓳ ꓐꓯ ꓙꓳ꓿ ꓪ ꓕꓽ ꓡ ꓓꓴ ꓕꓯ ꓕꓯ ꓡꓰ ꓕꓯ ꓡꓰ ꓐꓯ ꓓꓴ ꓠꓲ ꓢꓲ ꓗꓹ ꓟ ꓥꓪ ꓐꓳ ꓕꓲ ꓟ ꓙꓰ ꓕꓲ ꓗꓪ ꓛꓲ ꓠꓬ ꓐꓯ ꓕꓯ ꓮ ꓐꓶ ꓠꓴ ꓟ ꓥ ꓡ ꓥ ꓖꓳ ꓮ ꓪ ꓠꓯ ꓐꓯ ꓕꓯ ꓥ ꓡꓰ ꓐꓯ ꓕꓯ ꓠꓴ ꓮ ꓖꓶ ꓥꓪ ꓠꓴ ꓙꓲ ꓤ ꓠꓯ ꓐꓯ ꓕꓯ ꓥꓪ ꓠꓽ ꓬꓲ ꓐꓽ ꓢꓴ ꓟ ꓠꓴ ꓕꓲ ꓦꓲ ꓟ ꓥꓳ ꓡꓯ ꓐꓯ ꓕꓯ ꓮ ꓡꓲ ꓐꓯ ꓠꓲ ꓗꓹ ꓘꓶꓽ ꓟ ꓒꓴ ꓕꓲ ꓑꓹ ꓕꓲ ꓣꓳ ꓓꓵꓽ ꓡ ꓫꓵꓽ ꓤ ꓧꓪ ꓤ ꓣꓳ ꓕꓱ ꓡꓱ ꓓꓵꓽ ꓡꓳ ꓐꓯ ꓦꓲ ꓠꓬꓲ ꓖꓳ ꓟ ꓠꓯꓸꓼ ꓗꓪ ꓟꓬꓹ ꓓꓵꓽ ꓡ ꓟꓽ ꓑꓶꓸ ꓠꓴ ꓢꓲ ꓥꓪ ꓡꓰ ꓙꓬ ꓡꓯꓽ ꓘꓳ ꓟꓽ ꓠ ꓮ ꓟꓬ ꓟꓽ ꓞꓲ ꓫꓸ ꓙꓰ ꓟ ꓗꓷ ꓡꓰꓳ꓿ ꓪꓯꓹ-ꓣꓷ-ꓢ ꓕꓲ ꓟ ꓟꓲ ꓠꓯ ꓗꓪ ꓓꓵꓽ ꓡ ꓟ ꓐꓴ ꓓꓴ ꓞꓳ ꓫꓵꓻ ꓪꓽ ꓠꓹ ꓟ ꓐꓯ ꓖꓴ ꓟꓽ ꓓ꓿ ꓠꓬꓲ ꓟꓲ ꓪꓯꓹ-ꓣꓷ-ꓢ ꓡꓰ ꓐꓰ ꓗꓹ ꓟ ꓝꓴꓲ ꓕꓲ ꓟ ꓠꓬ ꓮꓸ ꓓꓯ ꓗꓪ ꓐꓰ ꓟꓲ ꓠꓯ ꓗꓪ ꓓꓵꓽ ꓡ ꓢꓲ ꓠꓲ ꓞꓳ ꓤ ꓙꓰ ꓠꓬ ꓫꓵꓻ ꓟ ꓔꓯ ꓮ ꓟꓸ ꓟꓲ ꓗꓳꓸ ꓙꓰ ꓟꓽ ꓓ꓿ ꓮ ꓟꓸ ꓥ ꓟꓲ ꓡꓲꓹ ꓙꓰ ꓟꓽ ꓓ ꓥ꓿ ꓫꓵꓻ ꓟ ꓠꓬ ꓬꓲ ꓪꓴꓸ ꓮꓸ ꓓꓯ ꓗꓪ ꓐꓰ ꓟꓯꓻ ꓔꓯ ꓡ ꓟ ꓥꓳ ꓥ꓿ ꓡꓲ ꓘꓶꓻ ꓕꓲ ꓘꓶꓽ ꓗꓪ ꓠꓬ ꓗꓸ ꓠꓯꓸ ꓟ ꓮꓸ ꓓꓯ ꓬꓰ-ꓢꓴ ꓙꓲ-ꓢꓴ ꓠꓬ ꓝꓴꓲ ꓟꓽ ꓙꓳ ꓢꓴ ꓥꓳ꓿ ꓒ ꓒꓴ ꓥꓳ ꓕꓲ ꓘꓶꓽ ꓙꓳ ꓒ ꓒꓯꓼ ꓐꓱ ꓕꓲ ꓘꓶꓽ ꓙꓳ ꓥ꓿ ꓮꓽ ꓘꓶꓸ ꓐꓲ ꓜꓲ ꓫꓵꓽ ꓐꓳ ꓡꓰ ꓐꓳ ꓐꓯ ꓕꓯ ꓥꓳ ꓗꓪ ꓠꓬ ꓥ꓿ ꓖꓳ ꓡꓱ ꓠꓬꓲ ꓢꓲ ꓒꓽ ꓬꓰ-ꓢꓴ ꓠꓬ ꓚꓵ ꓚꓵ ꓐꓲ ꓜꓲ ꓟ ꓒ ꓒꓯꓼ ꓙꓳ ꓢꓴ ꓐꓲ ꓜꓲ ꓢꓴ ꓥꓳ ꓥ꓿ ꓖꓳ ꓡꓱ ꓠꓬꓲ ꓬꓰ-ꓢꓴ ꓙꓲ-ꓢꓴ ꓕꓱ ꓕꓲ ꓣꓱ ꓠꓬ ꓝꓴꓲ ꓟꓽ ꓙꓳ ꓢꓴ ꓥꓳ ꓐꓯ꓿ ꓞꓳ ꓤ ꓪꓽ ꓤ ꓐꓴ ꓠꓬ ꓢꓲ ꓒꓽ ꓬꓰ-ꓢꓴ ꓔꓯ ꓕꓯꓼ ꓔꓶꓸ ꓠꓹ ꓟ ꓐꓱ ꓶ ꓕꓱ ꓣꓱ ꓟ ꓕꓲ ꓫꓵꓽ ꓙꓵꓻ ꓙꓳˍ ꓙꓳ꓿ ꓠꓽ ꓦꓬꓼ ꓠꓬꓲ ꓔꓯ ꓟꓽ ꓒꓵꓽ ꓥ ꓙꓳ꓿ ꓢꓲꓹ ꓢ ꓔꓯ ꓕꓱ ꓡꓱ ꓐꓯˍ ꓙꓳ ꓟꓯꓸ ꓟ ꓮꓽ ꓟꓬꓹ ꓫꓵꓽ ꓓꓰ ꓖꓴ ꓗꓪ ꓔꓬ ꓧꓳꓸ ꓟꓽ ꓟꓳ꓿ ꓒꓲ-ꓡ ꓬꓲ ꓜꓲꓽ ꓟ ꓥ ꓟꓲ ꓙꓲ ꓫꓬꓹ ꓢꓴ ꓕꓱ ꓕꓲ ꓣꓳ ꓟ ꓮꓸ ꓫꓵ ꓝꓴꓲ ꓟꓽ ꓙꓳ ꓟ ꓥ꓿ ꓠꓴ ꓕꓽ ꓘꓶꓻ ꓡꓶꓽ ꓟ ꓠꓴ ꓟꓯꓸ ꓔꓳꓸ ꓗꓬꓳ ꓘꓳ ꓡ ꓐꓱ ꓮ ꓡꓲ ꓠꓴ ꓕꓽ ꓘꓶꓻ ꓡꓶꓽ ꓕꓱ ꓟ ꓬꓲ ꓫꓵꓽ ꓪꓴꓽ ꓐꓴ ꓠꓴ ꓥꓪ ꓡꓰ ꓔ ꓟꓽ ꓠ ꓐꓱ ꓫꓵꓽ꓿ ꓒꓲ-ꓡ ꓚꓲ ꓚ ꓡꓰ ꓧꓪ ꓟꓽ ꓟꓳ꓾ ꓩꓴ-ꓡꓲ ꓚꓲ ꓚ ꓡꓰ ꓧꓪ ꓟꓽ ꓟꓳ꓿ ꓬꓰ-ꓢꓴ ꓙꓲ-ꓢꓴ ꓠꓬ ꓚꓵ ꓚꓵ ꓐꓲ ꓜꓲꓼˍ ꓟ ꓝꓴꓲ ꓟꓽ ꓙꓳ ꓢꓴ ꓥꓳ꓿ ཧི་བུ་ꓕꓳ 4 ꓕꓱ 15 ꓝꓲ ꓗꓪ ꓥ ꓟꓲ ꓬꓲ ꓠꓽ ꓝꓴꓲ ꓟꓽ ꓙꓳ ꓐꓯˍ ꓟ ꓥ꓿ ꓞꓳ ꓤ ꓡꓰ ꓧꓪ ꓡꓰ ꓧꓪ ꓟꓽ ꓗꓴ꓾ ꓢꓲꓽ ꓒ ꓡꓰ ꓧꓪ ꓡꓰ ꓧꓪ ꓟꓽ ꓗꓴ꓾ ꓬꓰ-ꓢꓴ ꓙꓲ-ꓢꓴ ꓠꓬ ꓝꓴꓲ ꓟꓽ ꓙꓳˍ ꓟ ꓪꓴ-ꓢ ꓬꓲ ꓤ ꓠꓱ ꓥꓳ ꓥ꓿ ꓖꓳ ꓟ ꓑꓶꓸ ꓓꓴ ꓣꓳ-ꓟ ꓕꓳ 5 ꓕꓱ 14 ꓝꓲ 15 ꓝꓲ ꓗꓪ ꓐꓯ ꓠꓬ ꓬꓲ ꓠꓯꓸꓼ ꓗꓪ ꓢꓯꓼ ꓟꓬ ꓕꓱ ꓟ ꓐꓲ ꓡꓶꓽ ꓡꓰꓳ ꓐꓯˍ ꓥ꓿ ꓖꓳ ꓡꓱ ꓣꓳ ꓥ ꓟꓲ ꓢꓯꓼ ꓟꓬ ꓕꓱ ꓟ ꓟꓶ ꓡꓰ ꓠꓬ ꓠꓴ ꓪꓽ ꓔꓯˍ ꓟꓲ ꓐꓲ ꓡꓶꓽ ꓡꓰˍ ꓟ ꓢꓯꓼ ꓟꓬ ꓖꓶˍ ꓥꓳ ꓐꓯˍ꓿ ꓠꓬꓲꓸ ꓟꓲ ꓣꓳ ꓢꓯꓼ ꓟꓬ ꓟꓶ ꓕꓯ ꓮ ꓡꓲ ꓢꓲ ꓐꓲ ꓡꓶꓽ ꓡꓰˍ ꓟ ꓢꓷꓸˍ꓿ ꓮ ꓐꓶ ꓐꓲ ꓡꓶꓽ ꓕꓽ ꓡꓰ ꓬꓰˍ꓿ ꓐꓲ ꓡꓶꓽ ꓕꓲ ꓟ ꓐꓲ ꓡꓶꓽ ꓝꓮꓲ ꓕꓲ ꓟ ꓓꓽ ꓥꓳ ꓡ ꓟ ꓥ ꓡꓳ ꓗꓶꓸ ꓫꓵꓽ ꓙꓲ ꓖꓶ꓿ ꓖꓳ ꓟ ꓫꓱ ꓫꓱ ꓣꓳ ꓠꓯꓸꓼ ꓗꓪ ꓢꓯꓼ ꓟꓬ ꓕꓲ ꓟ ꓟꓶ ꓗꓷ ꓕꓯ ꓢꓴ ꓔꓯ ꓟꓲ ꓐꓱ ꓖꓶ ꓠꓹ ꓟ꓾ ꓢꓴ ꓔꓯ ꓟꓲ ꓢꓷꓸ ꓙ ꓟꓳ ꓙ ꓠꓹ ꓟ ꓣꓳ ꓠꓯꓸꓼ ꓗꓪ ꓪꓴ-ꓢ ꓬꓲ ꓶꓼ ꓤ ꓫꓱꓹ ꓤ ꓠꓬ ꓐꓲ ꓡꓶꓽ ꓡꓰ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓠꓽ ꓣꓳ ꓔꓯ ꓟꓽ ꓡꓳꓽ ꓟꓽ ꓛꓵꓽ ꓟꓽ ꓖꓶ ꓐꓷˍ ꓥ꓿ ꓬꓲ ꓓꓵꓽ ꓙꓽ ꓟꓶ ꓓꓴ ꓬꓰˍ ꓟ ꓟꓲ ꓟꓽ ꓡꓳꓽ ꓟꓽ ꓛꓵꓽ ꓟꓽ ꓬꓰ ꓐꓴ ꓥꓪ ꓗꓪ ꓐꓰ ꓑ ꓑ ꓗꓪ ꓟꓲꓽ ꓬꓰˍ ꓥ ꓟꓲ ꓡꓳꓼ ꓡꓰ ꓗꓪ ꓛꓲ ꓜꓰꓻ ꓡꓰ ꓗꓪ ꓛꓲ ꓜꓽ ꓡꓰ ꓤ ꓖꓴ ꓟꓽ ꓓ ꓗꓪ ꓛꓲ ꓪꓴ-ꓢ ꓠꓬꓲ ꓚꓵ ꓚꓵ ꓐꓲ ꓜꓲꓼˍ ꓟ ꓢꓲ ꓒꓽ ꓠꓬꓲ ꓚꓵ ꓚꓵ ꓐꓲ ꓜꓲꓼˍ ꓟ ꓥ ꓡꓳ ꓐꓯˍ ꓟ ꓔꓯ ꓕꓱ ꓡꓱ ꓡꓳꓸ ꓟꓳ ꓓꓻˍ ꓡꓳ꓿ ꓥꓪ ꓘꓶꓻ ꓕꓲ ꓘꓶꓻ ꓗꓪ ꓠꓬ ꓮꓸ ꓓꓯ ꓗꓪ ꓐꓰ ꓕꓲ ꓤꓶꓻ ꓡꓰ ꓕꓲ ꓤꓶꓻ ꓠꓬꓲ ꓝꓴꓲ ꓠꓯꓸꓼ ꓗꓪ ꓫꓵꓻ ꓠ ꓗꓷ ꓡꓰꓳ꓿ ꓝꓴꓲ ꓠꓯꓸꓼ ꓗꓪ ꓫꓵꓻ ꓠꓬ ꓐꓯ ꓟꓴ ꓓꓵꓽ ꓟꓴ ꓗꓪ ꓐꓰ ꓡꓲꓹ ꓙꓰ ꓟꓽ ꓓꓻꓳ ꓥ꓿ ꓮ ꓟꓶ ꓕꓲ ꓝꓲꓸ ꓟ ꓡꓳ ꓟꓲꓽ ꓟꓵꓽ ꓗꓪ ꓟꓬ ꓟꓽ ꓞꓲ ꓘꓶꓻ ꓡꓶꓽ꓿ ꓮꓸ ꓫꓵ ꓔꓯ ꓘꓶꓻ ꓡꓶꓽ꓿ ꓮ ꓟꓲ ꓖꓴ ꓐꓯ ꓖꓴ ꓥ꓿ ꓮ ꓟꓴ ꓕꓲ ꓕꓱ ꓕꓱ ꓡꓰ ꓠꓬꓲꓽ ꓡꓳ ꓟꓲꓽ ꓟꓵꓽ ꓟ ꓠꓬꓲꓽ ꓐꓶꓽ ꓬꓲ ꓔ ꓗ ꓐꓳ ꓠꓯꓹ ꓮꓸ ꓔꓳꓸ ꓓꓳ ꓫꓵꓽ ꓬꓲ ꓔ ꓐꓷ꓾ ꓚꓳ ꓐꓳ ꓠꓯꓹ ꓮꓸ ꓙꓬ ꓟꓶꓸ ꓓꓳ ꓕꓱ ꓡꓰ ꓔ ꓐꓷ꓿ ꓖꓳ ꓕꓯ ꓮꓸ ꓙꓬ ꓗꓪ ꓚꓬꓴ ꓙ ꓢꓴ ꓐꓯ ꓖꓴ ꓟꓽ ꓓ꓾ ꓢꓲꓹ ꓜꓲ ꓗꓪ ꓕꓲ ꓦꓬꓼ ꓕꓲ ꓠꓬꓲ ꓔꓳꓹ ꓛꓵꓽ ꓢꓴ ꓡꓰ ꓐꓯ ꓖꓴ ꓟꓽ ꓓ꓿ ꓖꓳ ꓕꓯ ꓖꓳ ꓗꓪ ꓮꓸ ꓙꓬ ꓗꓪ ꓚꓬꓴ ꓙ ꓢꓴ ꓕꓲ ꓫꓵꓽ ꓫꓵꓽ ꓔꓯ ꓚꓬꓴ ꓙ ꓢꓴ ꓔꓯ ꓮ ꓡꓲ ꓐꓯ ꓛꓬ ꓡꓳ ꓟꓲ ꓥꓪ ꓙꓳ ꓑꓵꓽ ꓮꓸ ꓫꓵ ꓥꓪ ꓕꓲ ꓐꓯ ꓗꓷ ꓢꓷ ꓬꓰ ꓐꓯ ꓐꓲ ꓞꓲ ꓔꓯ ꓟꓽ ꓥ ꓥ꓿ ꓳ ꓜꓴꓻ ꓕꓲ ꓡꓰ ꓐꓯ ꓥ ꓠꓴ ꓠꓽ ꓚꓬꓴ ꓙ ꓢꓴ ꓥ ꓐꓳ ꓓꓴ ꓠꓴ ꓦ ꓡꓱ ꓢꓴ ꓥ꓾ ꓠꓴ ꓮꓸ ꓫꓵ ꓦ ꓡꓱ ꓢꓴ ꓥ꓾ ꓠꓴ ꓞꓳ ꓫꓵꓽ ꓟꓽ ꓚꓲ ꓚ ꓠꓬꓲ ꓟꓶ ꓐꓱ ꓫꓵ꓿ ꓬꓲ ꓙ ꓠ ꓓ ꓥꓳ ꓮ ꓡꓲ ꓐꓯ ꓢꓯꓼ ꓕꓵꓼ ꓠ ꓓ ꓥꓳ ꓐꓱ ꓫꓵ꓿ ꓪꓴꓸ ꓗꓪ ꓚꓲ ꓚ ꓠꓬꓲ ꓐꓯ ꓫꓵ ꓖꓴ ꓠꓯ ꓠꓴ ꓦ ꓡꓱ ꓢꓴ ꓥ꓾ ꓠꓴ ꓮꓸ ꓫꓵ ꓦ ꓡꓱ ꓢꓴ꓾ ꓠꓴ ꓮꓸ ꓫꓵ ꓟꓽ ꓚꓲ ꓚ ꓚꓲ ꓚ ꓠꓬꓲ ꓟꓽ ꓟꓶ ꓐꓱ ꓫꓵ꓿ ꓮꓸ ꓫꓵ ꓑꓶꓸ ꓓꓴ ꓞꓳ ꓤ ꓣꓱꓽ ꓬꓯꓼ ꓟ ꓑꓶꓸ ꓓꓴ ꓥꓳ ꓥ꓿ ꓖꓳ ꓟ ꓡꓰ ꓐꓰ ꓟꓲ ꓠꓯ ꓡ ꓞꓳ ꓠꓽ ꓚꓵ ꓚꓵ ꓝꓴꓲ ꓠꓯꓸꓼ ꓗꓪ ꓞꓰꓻ ꓓꓵꓽ ꓡꓰ ꓢꓲ ꓪꓴ-ꓢ ꓐꓯ ꓟꓴ ꓓꓵꓽ ꓟꓴ ꓬꓰ ꓠꓹ ꓟ ꓢ ꓔ ꓢꓴ ꓥꓳ꓿ ꓛꓳ ꓘꓶꓻ ꓕꓲ ꓘꓶꓽ ꓗꓪ ꓗꓸ ꓠꓯꓸ ꓗꓪ ꓡ ꓢꓴ ꓬꓰ-ꓢꓴ ꓙꓲ-ꓢꓴ ꓕꓲ ꓕꓲ ꓠꓬꓲ ꓣꓳ ꓔꓯ ꓝꓴꓲ ꓖꓽ ꓖꓶ ꓗꓷꓳ꓿ ꓮ ꓟꓯ꓿ ꓖꓳ ꓡꓱ ꓠꓬꓲ ꓕꓲ ꓒ ꓕꓲ ꓐꓯ ꓖꓶ ꓠꓴ ꓝꓴꓲ ꓖꓽ ꓖꓶ ꓗꓷꓳ ꓐꓯ ꓖꓶ꓿ ꓖꓳ ꓡꓱ ꓠꓬꓲ ꓬꓰ-ꓢꓴ ꓙꓲ-ꓢꓴ ꓠꓬꓲ ꓠꓴ ꓐꓲ ꓥꓪ ꓝꓴꓲ ꓔꓯ ꓖꓽ ꓖꓶ ꓣꓳ ꓠꓬ ꓩꓵ ꓥ꓿ ꓟꓴꓽ ꓗꓪ ꓕꓲ ꓚꓱꓹ ꓙꓳ I'm free ꓐꓱ ꓡꓳ ꓟꓴ ꓥ꓿ ꓟꓴꓽ ꓗꓪ ꓕꓲ ꓚꓱꓹ ꓙꓳ ꓡꓯ free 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 ꓟꓸ ꓒ ꓞꓲ ꓙꓰ ꓮꓽ ꓘꓶ ꓟꓸ ꓡꓯ ꓥ꓿ Jesus me free free ꓬꓲ ꓮꓽ ꓘꓶ ꓬꓲ ꓗꓴ ꓣꓳ ꓔꓯ ꓩꓵ ꓗꓷ ꓡꓰ ꓝꓲˍ ꓟ ꓠꓬ ꓡꓰ ꓐꓯ ꓥꓶˍ ꓟ ꓞꓳ ꓞ ꓗꓪ ꓐꓰ ꓫꓵꓻˍ ꓟ ꓗꓪ ꓐꓰ ꓣꓳ ꓔꓯ ꓚꓬꓴ ꓙ ꓠꓹ ꓟ ꓐꓰ ꓣꓳ ꓔꓯ ꓩꓴ ꓗꓷˍ ꓟ ꓟꓶ ꓝꓲꓳ ꓕꓱ ꓡꓱ ꓐꓯˍ꓿ ꓥꓪ ꓕꓲ ꓧꓪꓹ ꓪ ꓕꓯ ꓕꓲ ꓐꓯˍ ꓥ꓿ ꓮ ꓖ ꓕꓲ ꓟ ꓬꓲ ꓝꓴ ꓓꓴ ꓗꓪ ꓝꓴ ꓡ ꓕꓯ ꓦ ꓑ ꓕꓲ ꓟ ꓤ ꓬꓲ ꓫꓸ ꓙꓵ ꓫꓴ ꓛꓲ ꓕꓲ ꓠꓬꓲ ꓕꓲ ꓠꓬꓲ ꓟꓲ ꓛꓬ ꓛꓲ ꓘꓴ ꓡꓯ꓿ ꓖꓳ ꓡꓯ ꓟꓲ ꓕꓱ ꓡꓱ ꓒꓴ ꓗꓷ ꓕꓯ ꓗꓷ ꓔ ꓗꓷ ꓔ ꓗꓷ ꓔ ꓗꓷ ꓔ ꓗꓹ ꓛꓲ ꓠꓬꓲ ꓢꓲ ꓜꓲ ꓡꓰ ꓠꓽ ꓟ ꓗꓴꓸ ꓕꓱ ꓡꓱ ꓗꓹ ꓛꓲ ꓫꓵꓽ ꓥ꓿ ꓣꓳ ꓔꓯ ꓢꓲ ꓒꓽ ꓬꓰ-ꓢꓴ ꓗꓪ ꓐꓰ ꓩꓴ ꓗꓷ ꓖꓶˍ ꓟ ꓡ ꓞꓳ ꓥ ꓟ ꓑꓶꓸ ꓓꓴ ꓣꓳ ꓠꓬ ꓮꓽ ꓘꓶꓸ ꓠꓲꓹ ꓗꓪ ꓫꓵ ꓓꓴ ꓙꓳ꓿ ꓢꓲ ꓒꓽ ꓬꓰ-ꓢꓴ ꓗꓪ ꓐꓰ ꓣꓳ ꓔꓯ ꓩꓴ ꓗꓷ ꓖꓶˍ ꓟ ꓣꓱꓽ ꓛꓰ ꓙꓲ ꓫꓬꓻˍ ꓟ ꓝꓴꓲ ꓖꓽ ꓖꓶˍ ꓟ ꓢꓲ ꓒꓽ ꓬꓰ-ꓢꓴ ꓗꓪ ꓐꓰ ꓖꓶ ꓡꓳ꓿ ꓫꓵꓻ ꓘꓶꓻ ꓕꓲ ꓘꓶ ꓮꓽ ꓠꓱ ꓗꓪ ꓟ ꓮꓸ ꓓꓯ ꓠꓬ ꓟꓲ ꓠꓯ ꓗꓪ ꓐꓰ ꓡꓻ ꓡꓳ ꓥ꓿ ꓖꓳ ꓡꓱ ꓠꓬꓲ ꓟꓲ ꓠꓯ ꓗꓪ ꓐꓰ ꓡꓻˍ ꓟ ꓮꓽ ꓙꓵ ꓠꓬ ꓐꓲ ꓜꓲꓼˍ ꓟ ꓟꓽ ꓙꓳ꓿ ꓐꓲ ꓜꓲꓼˍ ꓟ ꓟꓽ ꓙꓳ꓿ ꓣꓳ ꓐꓯ ꓞꓶꓽ ꓕꓲ ꓟ ꓮꓽ ꓘꓶꓸ ꓐꓲꓽ ꓫꓵꓽ ꓣꓳ ꓕꓱ ꓡꓱ ꓖꓪꓽ ꓠꓬꓹ ꓥꓳ ꓥ꓿ ꓠꓲꓸ ꓟꓲ ꓣꓳ ꓡꓰ ꓪꓽ ꓘꓴ ꓠꓬ ꓡ ꓕꓽ ꓥꓪ ꓠꓲꓸ ꓟꓬ ꓡꓰ ꓕꓲ ꓘꓱꓽ ꓟ ꓖꓪꓽ ꓓꓴ ꓠꓴ ꓕꓲ ꓟꓽ ꓐꓯ꓿ ꓫꓸ ꓠꓯ ꓪꓽ ꓘꓴ ꓠꓬꓲ ꓪ ꓛꓲ ꓫꓬ ꓠꓲ ꓥꓪ ꓡꓰ ꓕꓲ ꓘꓱꓽ ꓟ ꓖꓪꓽ ꓓꓴ ꓥꓪ ꓢꓲ ꓣꓳ ꓕꓱ ꓡꓱ ꓙꓽ ꓖꓶ ꓡꓯ ꓥ꓿ ꓖꓳ ꓡꓱ ꓟꓲ ꓣꓳ ꓙꓽ ꓖꓶˍ ꓟ ꓟꓲ ꓙꓽ ꓥꓳ꓿ ꓖꓳ ꓡꓱ ꓟꓲ ꓣꓳ ꓐꓯ ꓞꓶꓽ ꓕꓲ ꓟ ꓠꓬ ꓕꓲ ꓞꓲꓼ ꓕꓲ ꓑ ꓟꓽ ꓙꓳ꓿ ꓮ ꓡꓲ ꓥ ꓟꓲ ꓬꓲ ꓘꓳꓼ ꓖꓳ ꓡꓱ ꓠꓹ ꓟ ꓟꓽ ꓥ꓿ ꓟꓳꓼ ꓮꓽ ꓣꓳ ꓐꓯˍ ꓟ ꓮꓸ ꓫꓵ ꓖꓳ ꓙꓳˍ ꓥꓳ ꓡꓯ ꓥ꓿ ꓜꓽ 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 ꓕꓱ ꓕꓲ ꓟ ꓖꓶ ꓠꓲ ꓕꓲ ꓟ ꓕꓲ ꓠꓬꓲ ꓠꓬꓲ ꓔꓯ ꓖꓴ ꓬꓰ ꓥꓳ ꓐꓳ ꓓꓳ ꓡꓯ ꓥ꓿ ꓠꓯ ꓞꓲ ꓕꓲ ꓕꓳ ꓖꓶ ꓠꓲ ꓕꓲ ꓞꓲꓼ ꓕꓲ ꓑ ꓙꓽ ꓗꓹ ꓓꓳ ꓟꓽ ꓥ ꓟꓽ ꓥ꓿ ꓠꓴ ꓮ ꓠꓬꓲ ꓘꓳꓼ ꓫꓬꓹ ꓮ ꓠꓬꓲ ꓘꓳꓼ ꓔꓯ ꓬꓲ ꓠꓬꓲ ꓖꓴ ꓕꓲ ꓐꓳ ꓓꓻ ꓫꓬꓹ ꓟ ꓕꓱ ꓡꓱ ꓬꓲ ꓠꓬꓲ ꓕꓱ ꓡꓱ ꓐꓳ ꓓꓻ ꓫꓵꓽ ꓥꓳ ꓥ꓿ ꓖꓳ ꓟ ꓡꓰ ꓐꓰ ꓠꓬꓲꓸ ꓟꓲ ꓮꓸ ꓓꓯ ꓗꓪ ꓐꓰ ꓡꓻˍ ꓟ ꓥ ꓕ ꓑꓳꓸ ꓠꓬꓲ ꓢꓯꓼ ꓐꓽˍ ꓟ ꓥ ꓡꓳ꓿ ꓮꓸ ꓓꓯ ꓥ ꓟꓲ ꓫꓵꓻ ꓗꓴ꓾ ꓣꓳ ꓥ ꓟꓲ ꓫꓵꓻ ꓗꓴ꓾ ꓮꓸ ꓓꓯ ꓥ ꓟꓲ ꓟꓳꓽ ꓡꓰ ꓗꓴ꓾ ꓣꓳ ꓥ ꓟꓲ ꓟꓳꓽ ꓡꓰ ꓗꓴ ꓥ꓿ ꓖꓳ ꓡꓱ ꓠꓬꓲ ꓢꓯꓼ ꓐꓽˍ ꓟ ꓖꓳ ꓓꓱ ꓥ꓿ ꓠꓴ ꓪꓽ ꓙꓳ ꓕꓱ ꓡꓱ ꓮ ꓡꓲ ꓐꓯ ꓢ-ꓟꓴ-ꓢꓴ꓾ ꓮ ꓡꓲ ꓐꓯ ꓢ-ꓟꓴ-ꓢꓴ ꓡꓰ ꓖꓳ-ꓡꓲ-ꓬ ꓫꓱ ꓫꓱ ꓪꓽ ꓠꓬꓲ ꓠꓬꓲ ꓕꓲ ꓞꓲꓼ ꓕꓲ ꓑ ꓔꓬ ꓓꓴ ꓓꓵꓽ ꓙꓽ ꓢꓯꓼ ꓐꓽ ꓙꓳ ꓒꓯꓹ ꓐꓴ ꓦ ꓐꓹ ꓐꓯ ꓝꓲ ꓝꓲ ꓠꓴ ꓦ ꓐꓹ ꓪꓴꓸ ꓓꓵ ꓠꓴ ꓦ ꓐꓹ ꓦꓲ ꓘꓰ ꓠꓴ ꓮ ꓟꓬ ꓟꓽ ꓞꓲ ꓫꓸ ꓙꓵˍ ꓞꓳ ꓤ ꓐꓯ ꓟ ꓢꓯꓼ ꓐꓽˍ ꓟ ꓖꓳ ꓓꓱ ꓥꓳ꓿ ꓮꓽ ꓟ ꓡꓰ ꓕꓲ ꓟ ꓔꓯ ꓠꓬꓲ ꓡꓲ ꓙꓰ ꓟꓽ ꓓ ꓥ꓿ ꓖꓳ ꓡꓱ ꓠꓬꓲ ꓮꓸ ꓓꓯ ꓗꓪ ꓐꓰ ꓡꓻˍ ꓟ ꓥ ꓕ ꓑꓳꓸ ꓠꓬꓲ ꓢꓯꓼ ꓐꓽˍ ꓟ ꓖꓳ ꓓꓱ ꓥꓳ꓿ ꓦꓲ ꓘꓶꓻ ꓕꓲ ꓘꓶ ꓗꓸ ꓠꓯꓸ ꓮꓸ ꓓꓯ ꓗꓸ ꓠꓯꓸ ꓡ ꓢꓴ ꓬꓰ-ꓢꓴ ꓙꓲ-ꓢꓴ ꓕꓲ ꓕꓲ ꓣꓳ ꓠꓬꓲ ꓮ ꓡꓲ ꓗꓪ ꓡꓻˍ ꓐꓯ ꓔꓯ ꓠꓬꓲ ꓟꓴꓽ ꓗꓪ ꓗꓪ ꓐꓰ ꓡꓻ ꓙꓰ ꓕꓯ ꓟꓴꓽ ꓗꓪ ꓙꓳˍ ꓟ ꓥ ꓕ ꓑꓳꓸ ꓠꓬꓲ ꓐꓲ ꓜꓲꓼˍ ꓟ ꓥꓳ ꓥ꓿ ꓞꓳ ꓤ ꓡꓰ ꓐꓲ ꓜꓲꓼ꓾ ꓗꓴꓷꓼ ꓡꓰ ꓐꓲ ꓜꓲꓼ꓾ ꓪ ꓔꓲ ꓡꓰ ꓐꓲ ꓜꓲꓼ ꓪꓴꓸ ꓫꓵꓽ ꓗꓴꓷꓼ ꓥ ꓪ꓿ ꓖꓳ ꓡꓱ ꓟꓲ ꓪꓴ-ꓢ ꓠꓬ ꓟꓴꓽ ꓗꓪ ꓗꓪ ꓐꓰ ꓡꓻ ꓢꓲ ꓠꓬꓲ ꓟꓲ ꓠꓯ ꓗꓪ ꓣꓳ ꓔꓯ ꓚꓬꓴ ꓙ ꓠꓹ ꓟ ꓐꓱ ꓬꓲ ꓠꓬ ꓟꓴꓽ ꓗꓪ ꓗꓪ ꓐꓰ ꓡꓻ ꓥ꓿ ꓕꓱ ꓡꓱ ꓐꓯ ꓬꓳ-ꓦ ꓕꓳ 6 ꓕꓱ ꓗꓪ ꓡꓳꓸ ꓠꓬꓲ ꓡꓯ꓿ ꓬꓳ-ꓦ ꓕꓳ 6 ꓕꓱ 32 ꓐꓰ 33 ꓗꓪ ꓕꓱ ꓡꓱ ꓐꓯ꓿ ꓖꓳ ꓡꓱ ꓠꓬꓲ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓠꓴ ꓔꓯ ꓐꓯ ꓖꓶˍ ꓠꓬꓲ ꓠꓴ ꓪꓽ ꓔꓯ ꓟꓴꓽ ꓗꓪ ꓗꓪ ꓐꓰ ꓑ ꓑ ꓖꓶ ꓢꓴ ꓠꓬꓲ ꓟꓳ-ꓫꓲ ꓟꓽ ꓥ꓿ ꓠꓴ ꓪꓽ ꓔꓯ ꓟꓴꓽ ꓗꓪ ꓗꓪ ꓐꓰ ꓜꓽ ꓓꓴ ꓚꓲ ꓖꓶ ꓢꓴ ꓠꓽ ꓥꓪ ꓐꓹ ꓐ ꓥ ꓡꓳ꓿ ꓮ ꓡꓲꓳ ꓐꓯ ꓠꓬꓲ ꓟꓴꓽ ꓗꓪ ꓗꓪ ꓐꓰ ꓬꓯꓼ ꓡꓰˍ ꓢꓲ ꓟꓲ ꓠꓯ ꓞꓳ ꓔꓯ ꓢꓯꓼ ꓟꓬ ꓖꓶ ꓢꓴ ꓖꓳ ꓕꓲ ꓣꓳ ꓠꓬꓲ ꓪꓴ-ꓢ ꓬꓲ ꓑ ꓑ ꓚꓲ ꓥꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬꓲ ꓬꓲ ꓔꓯ ꓟꓳꓸ ꓐꓯ ꓔꓬ ꓫꓵ꓿ ꓮꓽ ꓠꓱ ꓗꓪ ꓬꓲ-ꓢꓷ-ꓡꓰ ꓐꓴ ꓜꓽ ꓗꓷ ꓟ ꓟ-ꓠ ꓕꓱ ꓟ ꓜꓽ ꓢꓴ ꓠꓬꓲ ꓫꓵꓻ ꓖꓳ ꓙꓳ꓿ ꓖꓳ ꓡꓱ ꓟꓲ ꓥꓪ ꓔꓯ ꓘꓳ ꓣꓴ ꓢꓴ ꓥꓪ ꓐꓯ ꓘꓶ ꓔꓯ ꓠ ꓠꓹ ꓢꓴ ꓥ ꓕ ꓑꓳꓸ ꓠꓬ ꓚꓵ ꓚꓵ ꓟ ꓢꓯꓼ ꓟꓬ ꓢꓯꓸ ꓞꓹ ꓟ ꓢꓯꓼ ꓟꓬ ꓚꓵ ꓥꓳ ꓐꓯˍ꓿ ꓢꓲ ꓒꓽ ꓬꓰ-ꓢꓴ ꓡꓰ ꓢ-ꓟ-ꓡꓲ ꓡ ꓞꓳ ꓔꓯ ꓡꓰ ꓐꓯˍ꓾ ꓠꓴ ꓔꓯ ꓥꓪ ꓖꓶˍ ꓟ ꓕꓱ ꓟ ꓠꓬꓲ ꓡꓰ ꓐꓯˍ꓾ ꓮ ꓕꓯ ꓟꓲ ꓟꓽ ꓢꓱ ꓡꓰˍ ꓟ ꓟꓽ ꓠꓽ ꓡꓰˍ ꓟ ꓝꓴ ꓔꓴ ꓡ ꓟ ꓢꓯꓼ ꓟꓬ ꓬꓲ ꓢꓯꓸ ꓕꓱ ꓟ ꓠꓴ ꓪꓽ ꓔꓯ ꓖꓶˍ ꓥꓳ ꓕꓱ ꓡꓱ ꓐꓯˍ꓿ ꓖꓳ ꓡꓱ ꓠꓬꓲ ꓬꓰ-ꓢꓴ ꓟꓶ ꓢꓴ ꓠꓬ ꓣꓳ ꓐꓱ ꓮ ꓟꓲ ꓟꓽ ꓞꓲ ꓠꓲꓹ ꓗꓪ ꓫꓬ꓿ ꓬꓰ-ꓢꓴ ꓗꓪ ꓐꓰ ꓣꓳ ꓔꓯ ꓦ ꓜꓽ ꓓꓴ ꓦ ꓓꓳ ꓓꓳ ꓖꓶ ꓡ ꓢꓲ ꓣꓳ ꓔꓯ ꓢꓯꓼ ꓟꓬ ꓖꓶ ꓢꓴ ꓥ ꓟꓲ ꓥꓳ꓿ ꓬꓲ ꓪꓴꓸ ꓟ ꓮꓸ ꓓꓯ ꓠꓬ ꓘꓳ ꓢ ꓠꓹ ꓐꓯ ꓟ ꓢꓷꓸ ꓥ ꓚꓳ ꓠꓬ ꓫꓱ ꓫꓱ ꓗꓹ ꓥꓳ꓿ ꓖꓳ ꓡꓱ ꓟꓲ ꓗꓸ ꓠꓯ ꓟ ꓮꓸ ꓓꓯ ꓬꓰ-ꓢꓴ ꓙꓲ-ꓢꓴ ꓠꓬ ꓐꓲ ꓜꓲꓼˍ ꓟ ꓥ ꓡꓳ ꓥ꓿ ꓬꓲ ꓪꓴꓸ ꓟ ꓮꓸ ꓓꓯ ꓠꓬ ꓮ ꓡꓲ ꓐꓯ ꓶꓻ ꓥꓪꓽ ꓡꓰ ꓐꓰ ꓗꓹ ꓟꓲ ꓗꓸ ꓠꓯ ꓮꓸ ꓓꓯ ꓟ ꓠꓬ ꓟꓷꓽ ꓠꓷꓹ ꓝꓸ ꓘꓶꓽ ꓗꓪ ꓐꓲ ꓡ ꓢꓴ ꓬꓰ-ꓢꓴ ꓙꓲ-ꓢꓴ ꓕꓲ ꓕꓲ ꓣꓳ ꓥꓳ꓿ ꓖꓳ ꓡꓱ ꓠꓬꓲ ꓬꓰ-ꓢꓴ ꓙꓲ-ꓢꓴ ꓠꓬ ꓐꓲ ꓜꓲꓼˍ ꓟ ꓪꓴ-ꓢ ꓬꓲ ꓤ ꓔꓲ ꓥ ꓡꓳ꓿ ꓠꓴ ꓪꓽ ꓕꓲ ꓫꓵꓽ ꓫꓵꓽ ꓔꓯ ꓠꓴ ꓔꓯ 50% ꓟ ꓔꓯ ꓠꓴ 100% ꓟ ꓔꓯ ꓠꓴ ꓦ 50% ꓮ ꓖꓶ ꓥ ꓝꓲ ꓠꓽ ꓟ ꓠꓲ ꓟ ꓐꓯ ꓡ꓿ ꓮ ꓔꓯ ꓙꓵꓽ ꓠꓴ ꓠꓴ ꓐꓯ ꓡ ꓟ ꓥ꓿ ꓮ ꓖꓶ ꓮ ꓡꓲ ꓕꓲ ꓟ ꓖꓶ 100% ꓟ ꓔꓯ ꓠꓴ ꓥꓳ ꓡꓯ꓿ ꓖꓳ ꓡꓱ ꓠꓬꓲ ꓬꓰ-ꓢꓴ ꓙꓲ-ꓢꓴ ꓠꓬꓲ ꓠꓴ ꓐꓰ ꓥꓪ ꓐꓱ ꓶ 100% ꓢꓯꓼ ꓟꓬ ꓖꓶ ꓐ ꓡ ꓢꓴ ꓥ꓿ ꓮ ꓟꓯ꓿ ꓖꓳ ꓡꓱ ꓠꓬꓲ ꓬꓰ-ꓢꓴ ꓙꓲ-ꓢꓴ ꓬꓲꓼ ꓗꓷ ꓟ ꓟꓬꓱꓽ ꓕꓲ ꓟ ꓔꓯ ꓣꓳ ꓙꓽ ꓜꓲꓼ ꓡꓰ ꓕꓯ ꓣꓳ ꓠꓲꓹ ꓟ ꓥ ꓟꓲ ꓗꓹ ꓛꓲ ꓓꓴ ꓙꓳ꓾ ꓠꓲꓹ ꓘꓪ ꓫꓵ ꓓꓴ ꓙꓳ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓣꓳ ꓢꓲ ꓒꓽ ꓡꓲ ꓡꓯꓼ ꓙꓱ ꓔ ꓟ ꓢꓲ ꓒꓽ ꓘꓶꓽ ꓫꓵ ꓔꓯ ꓣꓳ ꓜꓽ ꓠꓹ ꓟ ꓓꓳ ꓠꓹ ꓟ ꓬꓲ ꓙꓲ ꓛꓲ ꓟ ꓑꓶꓸ ꓓꓴ ꓗꓸ ꓠꓯꓸ ꓟ ꓮꓸ ꓓꓯ ꓬꓰ-ꓢꓴ ꓙꓲ-ꓢꓴ ꓕꓱ ꓕꓲ ꓣꓳ ꓡꓰ ꓣꓳ ꓔꓯ ꓝꓴꓲ ꓟꓲ ꓖꓽ ꓖꓶ ꓡ꓾ ꓢꓯꓼ ꓟꓬ ꓟꓲ ꓖꓶ ꓡ ꓢꓲ ꓠꓲ ꓕꓲ ꓞꓲꓼ ꓕꓲ ꓑ ꓟ ꓣꓳ ꓪꓴ-ꓢ ꓟꓲꓽ ꓙꓬ ꓗꓪ ꓡꓯꓼ ꓪ ꓑꓯꓹ ꓟꓶ ꓢꓴ ꓒꓬꓱꓼ ꓡ ꓟ ꓑꓶꓸ ꓓꓴ ꓮꓽ ꓘꓶꓸ ꓠꓲꓹ ꓗꓪ ꓫꓬꓹ ꓡꓳ꓿ ꓖꓳ ꓡꓱ ꓠꓬꓲ ꓬꓰ-ꓢꓴ ꓙꓲ-ꓢꓴ ꓬꓲꓼ ꓗꓷ ꓟ ꓟꓬꓱꓽ ꓕꓱ ꓟ ꓔꓯ ꓗꓸ ꓚꓵ ꓬꓰ ꓠꓹ ꓟ ꓢꓷꓸ ꓡꓰ ꓓꓴ ꓣꓳ ꓠꓬ ꓑ ꓑ ꓜꓽ ꓡꓳ ꓗꓶꓸ ꓓꓴ ꓕꓱ ꓡꓱ ꓬꓰ ꓟ ꓥ ꓡꓳ꓿ ꓖꓳ ꓡꓱ ꓠꓬꓲ ꓑ ꓑ ꓜꓽ ꓡꓳ ꓗꓶꓸ ꓓꓴ ꓕꓯ ꓥꓪ ꓐꓱ ꓶ ꓥꓪ ꓔꓯ ꓠꓲꓹ ꓠꓵ ꓢꓴ ꓕꓲ ꓣꓳ ꓙꓳˍ ꓥ ꓐꓯ ꓟ ꓕꓽ ꓟꓲ ꓡꓰ ꓝꓲ ꓣꓳ ꓔꓯ ꓮꓽ ꓢꓳꓸ ꓔꓯ ꓙꓳ ꓕꓲ ꓛꓱꓽ ꓗꓪ ꓤ ꓟꓶ ꓤ ꓕꓲ ꓣꓳ ꓔꓯ ꓐꓯˍ ꓟꓸ ꓒꓽꓳ꓾ ꓥꓪ ꓦꓲ ꓢꓲ ꓒꓽ ꓡꓰ ꓧꓪ ꓟꓽ ꓟꓳ ꓐꓳ꓾ ꓦꓲ ꓢꓲ ꓒꓽ ꓔꓯ ꓡꓯꓼ ꓫꓵ ꓪꓽ ꓘꓴ ꓙ ꓕꓲ ꓡꓰ ꓐꓯ ꓕꓲ ꓣꓳ ꓙꓳˍ ꓙꓳˍ꓿ ꓬꓲ ꓖꓶ ꓧꓪ ꓟꓽ ꓟꓳ ꓐ ꓬꓲ 100% ꓟ ꓪ ꓐꓷ ꓥ꓿ ꓖꓳ ꓡꓱ ꓟꓲ ꓬꓰ-ꓢꓴ ꓙꓲ-ꓢꓴ ꓟꓶ ꓡꓰ ꓠꓬꓲ ꓣꓳ ꓐꓱ ꓶ ꓮ ꓟꓬ ꓟꓽ ꓞꓲ ꓠꓲꓹ ꓗꓪ ꓫꓵ ꓓꓴ ꓙꓳˍ꓿ ꓖꓳ ꓡꓱ ꓠꓬꓲ ꓣꓳ ꓢꓲ ꓒꓽ ꓘꓶꓽ ꓫꓵꓽ ꓕꓱ ꓟ ꓜꓽˍ ꓕꓯ ꓥꓪ ꓔꓯ ꓠꓲꓹ ꓠꓵ ꓢꓴ ꓬꓰ-ꓢꓴ ꓕꓲ ꓣꓳ ꓙꓳˍ ꓥ꓿ ꓥꓪ ꓔꓯ ꓮ ꓟꓬ ꓟꓽ ꓞꓲ ꓠꓲꓹ ꓠꓵ ꓢꓲ ꓬꓲ ꓢꓯꓼ ꓟꓬ ꓖꓶ ꓢꓲ ꓥꓪ ꓐꓱ ꓶ ꓫꓵꓻ ꓙ ꓗꓷ ꓢꓴ ꓥꓳ ꓐꓰ ꓫꓸ ꓟꓳ ꓠꓲꓹ ꓗꓪ ꓐꓰ ꓢꓲ ꓒꓽ ꓘꓶꓽ ꓫꓵꓽ ꓔꓯ ꓘꓳ ꓣꓴ ꓠꓹ ꓟ ꓣꓳ ꓠꓲꓹ ꓟ ꓙꓽ ꓖꓶ ꓓꓳ ꓬꓲ ꓡꓯ ꓥ꓿ ꓖꓳ ꓡꓱ ꓠꓬꓲ ꓣꓳ ꓟꓲꓽ ꓙ ꓢꓴ ꓐꓴ ꓟꓲ ꓓꓯꓽ ꓢꓲ ꓗꓪ ꓡ ꓢꓲ ꓣꓳ ꓢꓲ ꓒꓽ ꓘꓶꓽ ꓫꓵꓽ ꓔꓯ ꓜꓽ ꓠꓹ ꓟ ꓬꓲ ꓡꓯ ꓥ꓿ ꓖꓳ ꓡꓱ ꓠꓬꓲ ꓣꓳ ꓕꓲ ꓡꓰ ꓪꓴ-ꓢ ꓡꓯꓹ ꓓꓴ ꓙꓽ ꓡꓯ ꓥ꓿ ꓪꓽ ꓘꓴˍ ꓥꓳ꓿ ꓐꓹ ꓐ ꓪꓴ-ꓢꓺꓳ꓾ ꓠꓴ ꓥꓪ ꓠꓴꓽ ꓔꓯ ꓠꓲꓹ ꓠꓵˍ ꓥ ꓐꓯˍ ꓟ ꓠꓬ ꓟꓷꓽ ꓠꓷꓹ ꓘꓶꓽˍ ꓓꓰꓽ ꓟꓽ ꓥ ꓐꓷ꓿ ꓠꓴ ꓕꓯ ꓡꓯꓼ ꓩꓴ ꓗꓪ ꓐꓰ ꓥ ꓟꓲ ꓟꓽ ꓕꓱ ꓩꓴ ꓡ꓿ ꓕꓳ ꓶ ꓕꓲ ꓒꓬꓽ ꓥ ꓟꓲ ꓟꓽ ꓖꓶ ꓩꓴ ꓡ꓿ ꓠꓴ ꓜꓽ ꓔꓲ ꓥꓪ ꓠꓴꓽ ꓐꓱ ꓶ ꓖꓶ ꓩꓴ ꓡ ꓟ ꓗꓸ ꓚꓵ꓾ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓗꓸ ꓚꓵ ꓠꓬ ꓕꓱ ꓥꓪ ꓠꓬꓲ ꓠꓴ ꓪꓽ ꓔꓯ ꓠꓲꓹ ꓠꓵˍ ꓡꓳ ꓐꓯˍ ꓟ ꓟꓳꓸ ꓖꓶ ꓗꓷꓳ ꓐꓯˍ ꓡꓳ꓿ ꓫꓸ ꓟꓳ꓿ ꓢꓲ ꓒꓽ ꓠꓴ ꓚꓲ ꓛꓬ ꓟꓲ ꓠꓯ ꓗꓪ ꓔꓬ ꓕꓯ ꓥꓪ ꓠꓴꓽ ꓐꓱ ꓶ ꓡꓯꓼ ꓐꓳ ꓓꓶꓸ ꓗꓪ ꓫꓵꓻ ꓙ ꓗꓷ ꓢꓲ ꓫꓸ ꓙꓵ ꓟꓶꓽ ꓙꓲˍ ꓟ ꓫꓸ ꓔꓳ ꓫꓸ ꓒꓯꓼ ꓟ ꓠꓴ ꓟꓯꓼ ꓖꓶ ꓢꓲ ꓥꓪ ꓠꓴꓽ ꓝꓴꓲ ꓙꓳ ꓢꓴ ꓦꓰꓼ ꓖꓳ ꓗꓪ ꓦꓰꓼ ꓡ ꓢꓲ ꓫꓴꓹ ꓣꓴˍ ꓟ ꓟꓲꓽ ꓓꓳ ꓡꓰ ꓢꓲ ꓥꓪ ꓠꓴ ꓔꓯ ꓠꓴ ꓫꓵꓽ ꓗꓪ ꓐꓰ ꓫꓴꓹ ꓣꓴ ꓖꓶ ꓡ ꓢꓲ ꓥꓪ ꓠꓴ ꓔꓯ ꓝꓴꓲ ꓟꓲ ꓖꓼ ꓖꓶ ꓢꓲ ꓥꓪ ꓠꓬ ꓩꓴ ꓗꓷ ꓖꓶˍ ꓟ ꓡ ꓞꓳ ꓙꓲ ꓫꓬ ꓟ ꓡ ꓞꓳ ꓒꓬꓱꓼ ꓡ ꓟ ꓠꓬ ꓢꓲ ꓒꓽ ꓬꓰ-ꓢꓴ ꓒꓵꓽˍ ꓟ ꓫꓵꓽ ꓑꓶꓸ ꓓꓴ ꓥ ꓡꓳ꓿ ꓢꓲ ꓒꓽꓳ ꓠꓬꓲꓸ ꓟꓲ ꓠꓴ ꓡꓰ ꓖꓶ ꓔꓲꓸ ꓡ ꓟ ꓠꓴ ꓡꓰ ꓡꓯꓼ ꓙꓱ ꓡ ꓟ ꓑ ꓑꓯ ꓐꓰ ꓡꓴ ꓗꓶꓸ ꓣꓴ ꓤ ꓣꓴ ꓓꓴ ꓠꓹ ꓟ ꓬꓲ ꓙꓲ ꓛꓬ ꓡꓳ꓿ ꓥꓪ ꓠꓴꓽ ꓡꓰ ꓕꓲ ꓣꓳ ꓥ ꓟꓲ ꓕꓲ ꓠꓬꓲ ꓜꓳꓽ ꓕꓲ ꓠꓬꓲ ꓛꓬꓻ ꓗꓷ ꓢꓴ ꓥ ꓡꓳ꓿ ꓠꓲꓹ ꓟ ꓗꓪ ꓟꓬ ꓢꓶꓽ ꓗꓪ ꓫꓸ ꓕꓱˍ ꓟ ꓗꓪ ꓛꓲ ꓒꓯꓹ ꓡꓯꓼ ꓒꓯꓹ ꓮ ꓡꓲ ꓫꓵꓽ ꓗꓪ ꓥ ꓟꓲ ꓠꓴ ꓟꓲꓽ ꓤ ꓗꓪ ꓜꓯꓻ ꓟꓽ ꓬꓯꓼ ꓡꓰˍ ꓟ ꓟꓲ ꓙꓳˍ ꓥꓳ꓿ ꓥꓪ ꓠꓴ ꓠꓲꓹ ꓟ ꓔꓯ ꓫꓬꓹ ꓐꓱ ꓗꓷ ꓙ ꓡꓯ꓿ ꓥꓪ ꓠꓴ ꓠꓲꓹ ꓟ ꓔꓯ ꓡꓯꓼ ꓫꓵ ꓧꓪꓸ ꓛꓲ ꓡ ꓝꓲ ꓡꓯ꓿ ꓥꓪ ꓠꓴ ꓠꓲꓹ ꓟ ꓠꓯꓸꓼ ꓗꓪ ꓪꓴ-ꓢ ꓠꓴ ꓐꓯ ꓘꓶ ꓮ ꓕꓯ ꓟꓲ ꓓꓯ ꓝꓲ ꓡꓯ꓿ ꓠꓬꓲ ꓟꓲ ꓕꓲ ꓣꓳ ꓡꓰ ꓕꓲ ꓣꓳ ꓤ ꓠꓹ ꓟ ꓙꓽ ꓖꓶ ꓔꓬ ꓢꓴ ꓮ ꓡꓲ ꓕꓲ ꓣꓳ ꓥ ꓟꓲ ꓫꓸ ꓟꓳ ꓠꓲꓹ ꓗꓪ ꓐꓰ ꓢꓲ ꓒꓽ ꓠꓴ ꓡꓰ ꓬꓰ ꓗꓷ ꓟ ꓟꓬꓱꓽ ꓕꓱ ꓟ ꓔꓯ ꓠꓲꓹ ꓟ ꓗꓪ ꓙꓵꓻ ꓠꓲꓹ ꓗꓪ ꓐꓰ ꓘꓳ ꓣꓴ ꓢꓲ ꓜꓽ ꓓꓳ ꓐ ꓡ ꓝꓲ ꓶꓼ ꓙꓳ ꓫꓱꓹ ꓙꓳ ꓟ ꓡꓳ ꓗꓷ ꓔꓯ ꓕꓲ ꓡꓲ ꓘꓳ ꓣꓴ ꓠꓹ ꓟ ꓶꓼ ꓥꓳ ꓙꓱꓽ ꓖꓶ ꓡꓯ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿